ꓧꓪ ꓧꓪ꓿ ꓠꓬꓲ ꓠꓬꓲ ꓢꓲ ꓫꓸ ꓕꓳ ꓶ ꓗꓪ ꓟ ꓟꓷꓽ ꓠꓷꓹ ꓝꓸ ꓒ ꓒꓴ ꓚꓴ ꓔꓯ ꓐꓯ ꓟꓴ ꓖꓶˍ ꓟ ꓛꓴ ꓗꓪ ꓟꓷꓽ ꓠꓷꓹ ꓝꓸ ꓒ ꓬꓳ-ꓢꓯꓼ ꓟꓸ ꓟꓲ ꓠꓬꓲ ꓕꓴ ꓔꓯ ꓐꓯ ꓟꓴ ꓖꓶ ꓒꓴ ꓡ ꓥꓳ꓿ ꓕꓲ ꓟꓶꓽ ꓘꓶꓽ ꓗꓪ ꓩ-ꓣꓳ ꓪ ꓔꓲ ꓔꓯ ꓬꓲꓻ ꓟꓬ ꓕꓲ ꓟ ꓘꓳ ꓡ ꓢꓲ ꓬꓲ ꓠꓬ ꓬꓲꓻ ꓔ ꓟꓽ ꓓ ꓗꓷ ꓡꓰꓳ꓿ ꓠꓯꓼ ꓠꓯꓼ ꓗꓪ ꓬꓲ ꓠꓬ ꓬꓲ ꓔꓯ ꓙꓳˍ ꓟ ꓢꓷꓸ ꓠꓲ ꓙꓳ ꓒ ꓐꓰ ꓬꓲꓻ ꓟꓬ ꓒꓶꓻ ꓗꓴꓸ ꓢꓴ ꓮꓽ ꓙꓵ ꓔꓯ ꓘꓴ ꓡꓴꓽ ꓢꓲ ꓬꓲ ꓬꓲꓻ ꓟꓬ ꓒꓶꓻ ꓟꓸ ꓖꓶ ꓠꓹ ꓟ ꓐꓯ ꓗꓷˍ ꓡꓳ꓿ ꓮꓽ ꓟ ꓟꓲ ꓬꓲꓻ ꓟꓬ ꓖꓳ ꓟ ꓮꓸ ꓫꓵ ꓟꓸ ꓟꓲ ꓥ ꓟ ꓔꓯ ꓐꓶꓽ ꓟꓽ ꓐ ꓡ꓿ ꓬꓳ-ꓢꓷ ꓐꓰ ꓐꓱ ꓓꓴꓽ ꓗꓪ ꓔꓬ ꓠꓬꓲ ꓗꓷ ꓟ ꓩ-ꓣꓳ ꓪ ꓔꓲ ꓔꓯ ꓣꓱꓽ ꓙ ꓢꓴ ꓖꓳ ꓕꓲ ꓣꓳ ꓡꓰ ꓖꓳ ꓟ ꓔꓯ ꓑ ꓙꓽˍ ꓕꓯ ꓬꓲ ꓠꓬ ꓬꓳ-ꓢꓷ ꓔꓯ ꓓꓵꓽ ꓙ ꓛꓲ ꓡ ꓢꓲ ꓖꓳ ꓟ ꓔꓯ ꓪ ꓔꓲ ꓔꓯ ꓐꓯ ꓖꓶ ꓬꓰˍ ꓡꓳ꓿ ꓬꓲ ꓔꓯ ꓣꓱꓽ ꓙ ꓢꓴ ꓐꓯ ꓟ ꓔꓯ ꓑ ꓙꓽˍ ꓕꓯ ꓩ-ꓣꓳ ꓡꓰ ꓢꓲ ꓓꓴ ꓝꓲ ꓩꓴ ꓖꓶ ꓢꓲ ꓬꓳ-ꓢꓷ ꓔꓯ ꓐꓱ ꓓꓴꓽ ꓗꓪ ꓐꓰ ꓠꓲꓹ ꓛꓬ ꓧꓳꓽ ꓔꓳ ꓡ ꓝꓲˍ ꓡꓳ꓿ ꓬꓳ-ꓢꓷ ꓛꓲ ꓡ ꓕꓯ ꓪ ꓔꓲ ꓡꓰ ꓠꓴ ꓠꓬ ꓬꓲꓻ ꓟꓬ ꓒꓶꓻ ꓐ ꓡ ꓡꓳ ꓐꓰ ꓥꓪ ꓔꓯ ꓣꓱꓽ ꓙ ꓢꓴ ꓡꓰ ꓐꓯ ꓟ ꓥꓪ ꓑ ꓙꓽ ꓗꓷꓳ ꓐꓯ ꓡꓳ꓿ ꓬꓳ-ꓢꓷ ꓡꓰ ꓩ-ꓣꓳ ꓔꓯ ꓪ ꓔꓲꓳ ꓬꓲꓻ ꓟꓬ ꓒꓶꓻ ꓗꓪ ꓟ ꓢꓷꓸ ꓠꓲ ꓥꓪ ꓔꓯ ꓟꓽ ꓓꓯ꓿ ꓖꓳ ꓡꓱ ꓥ ꓟꓲ ꓪꓴ-ꓢ ꓡꓰ ꓠꓴ ꓔꓯ ꓙꓵꓻ ꓘꓶꓽ ꓒꓶꓻ ꓖꓶ ꓡ ꓝꓲ ꓐꓯ ꓖꓶˍ ꓡꓳ꓿ ꓙꓲˍ ꓥꓳ ꓥꓪ ꓬꓲꓻ ꓟꓬ ꓗꓪ ꓐꓲꓻˍ ꓟ ꓐꓰ ꓢꓲꓻˍ ꓟ ꓮꓸ ꓠꓬꓲ ꓟ ꓫꓵꓽ ꓘꓹ ꓠꓬ ꓠꓯꓹ ꓬꓲꓼ ꓗꓪ ꓐꓰ ꓓꓳ ꓡ ꓢꓲ ꓟꓳꓼ ꓗ ꓙ ꓔꓬ ꓡꓳ꓿ ꓬꓲ ꓜꓲꓼ ꓕꓲ ꓟꓵꓽ ꓡꓱꓸ ꓗꓪ ꓥꓪ ꓮ ꓕꓯ ꓟꓲꓽ ꓟꓽ ꓟꓳꓻ ꓠꓬꓲ ꓡꓳ ꓫꓵꓽ ꓟꓽ ꓐꓲ ꓟ ꓐꓰ ꓚꓱꓹˍ ꓟ ꓮꓸ ꓠꓬꓲ ꓟ ꓟꓲ ꓫꓵꓽ ꓘꓹ ꓓꓳ ꓡ ꓢꓲ ꓬꓲ ꓪꓽ ꓐꓴ ꓡꓰ ꓞꓶꓻˍ ꓟ ꓖꓳ ꓫꓵꓽ ꓘꓹ ꓔꓯ ꓚꓽ ꓗꓷˍ ꓡꓳ꓿ ꓕꓱ ꓟ ꓮꓸ ꓫꓵ ꓟꓸ ꓟꓲ ꓥ ꓡ ꓐꓰ ꓠꓽ ꓠꓬꓲˍ ꓡꓳ꓿ ꓬꓳ-ꓢꓷ ꓡꓰ ꓬꓲ ꓝꓲ ꓠ ꓠꓹ ꓢꓲ ꓒꓳꓹ ꓖꓶˍ ꓡꓳ꓿ ꓪ ꓔꓲꓳ ꓮ ꓟꓶ ꓠꓴ ꓬꓲꓻ ꓟꓬ ꓠꓬ ꓪꓴ-ꓢ ꓡꓰ ꓬꓲˍ ꓐꓰ ꓬꓰˍ ꓟ ꓠꓴ ꓔꓯ ꓟꓳꓸ ꓖꓶˍ ꓟ ꓥ ꓡꓳ꓿ ꓦꓲ ꓟꓶ ꓘꓳꓼ ꓫꓵꓽ ꓘꓳꓼ ꓓꓳ ꓡ ꓟ ꓔꓯ ꓐꓯ ꓔ ꓟ ꓥ ꓡꓳ꓿ ꓟꓵꓽ ꓗꓪ ꓟꓶ ꓦ ꓟꓽ ꓦ ꓡ ꓟ ꓪꓴꓸ ꓠꓬꓲ ꓮꓸ ꓫꓵˍ ꓟꓲ ꓔꓶ ꓟꓽ ꓒꓵꓽ ꓡ꓿ ꓡ ꓞꓳ ꓮꓽ ꓟꓬꓹ ꓟꓲ ꓦꓲ ꓟꓶˍ ꓟ ꓪꓴꓸ ꓠꓬꓲ ꓫꓵꓽ ꓖꓴˍ ꓥꓳ꓿ ꓖꓳ ꓡꓱ ꓥ ꓟꓲ ꓪꓴ-ꓢ ꓠꓬ ꓦꓲ ꓟꓶ ꓘꓳꓼ ꓖꓳ ꓟ ꓐꓱ ꓶ ꓚꓽ ꓖꓶ ꓠꓯꓹ ꓟ ꓔꓯ ꓐꓯ ꓟꓴ ꓖꓶ ꓔꓬ ꓡꓳ꓿ ꓦꓲ ꓟꓶ ꓘꓳꓼ ꓟꓽ ꓛꓲ ꓡ ꓢꓰꓽ ꓕꓯ ꓬꓲ ꓜꓲꓽ ꓟꓵꓽ ꓕꓲ ꓟꓵꓽ ꓡꓱꓸ ꓗꓪ ꓐꓳ ꓘꓳꓼ ꓓꓽ ꓟ ꓫꓵꓽ ꓘꓳꓼ ꓓꓳ ꓡ ꓥꓳ꓿ ꓖꓳ ꓡꓱ ꓢꓲ ꓐꓳ ꓘꓳꓼ ꓫꓵꓽ ꓘꓳꓼ ꓘꓴꓽ ꓗꓪ ꓦꓲ ꓟꓶ ꓘꓳꓼ ꓐꓱ ꓶ ꓚ ꓫꓵ ꓚ ꓙꓰ ꓶꓼ ꓫ ꓗꓷ ꓔ ꓐ ꓡ ꓥꓳ ꓐꓯ ꓖꓶˍ ꓡꓳ꓿ ꓳ ꓠꓴ ꓐꓯ ꓟ ꓠꓬ ꓙꓳˍ ꓡꓳ꓿ ꓠꓴ ꓔꓯ ꓟꓳꓻˍ ꓠꓬꓲ ꓪꓴ-ꓢ ꓔꓯ ꓫꓸ ꓟꓳˍ ꓥꓳ꓿ ꓕꓱ ꓟ ꓠꓽ ꓮꓽ ꓘꓶꓸ ꓙꓲˍ ꓟ ꓓꓳꓽ ꓥꓳ꓿ ꓥꓪ ꓠꓴꓽ ꓠꓬ ꓦꓲ ꓟꓶ ꓘꓳꓼ ꓐꓱ ꓶ ꓚꓽ ꓖꓶˍ ꓥꓳ꓿ ꓥꓪ ꓠꓴꓽ ꓠꓬ ꓚ ꓫꓵ ꓚ ꓙꓰ ꓫ ꓗꓷ ꓔ ꓖꓴ ꓫꓬꓹ ꓢꓲ ꓢꓸ ꓙꓱˍ ꓟ ꓬꓲ ꓙꓵꓹ ꓐꓱ ꓶ ꓚꓽ ꓖꓶˍ ꓥꓳ꓿ ꓬꓳ-ꓢꓷꓽ ꓠꓴ ꓔꓯ ꓫꓸ ꓟꓳ꓿ ꓠꓴ ꓠꓬ ꓥꓪꓸ ꓟꓵꓽ ꓗꓪ ꓟꓽ ꓓ ꓢꓷꓸ ꓠꓲ ꓙꓳ ꓢꓴ ꓕꓲ ꓣꓳ ꓥꓳ꓿ ꓥꓪꓸ ꓟꓬꓱꓽ ꓗꓪ ꓧꓳꓽ ꓣꓱꓽ ꓠꓹ ꓟ ꓠꓴ ꓔꓯ ꓟꓬꓱꓽ ꓖꓶˍ ꓥꓳ ꓐꓯ ꓖꓶˍ ꓡꓳ꓿ ꓖꓳ ꓕꓯ ꓬꓳ-ꓢꓷ ꓡꓰ ꓥꓪ ꓢꓲ ꓒꓽꓳ ꓕꓱ ꓟ ꓠꓬ ꓥꓪ ꓗꓪ ꓐꓰ ꓡꓻˍ ꓟ ꓟꓽ ꓥ꓿ ꓥꓪ ꓪꓴ-ꓢ ꓡꓰ ꓥꓪ ꓔꓯ ꓣꓱꓽ ꓢꓲ ꓠꓴ ꓔꓯ ꓫꓸ ꓕꓱ ꓡ ꓟ ꓥ ꓡꓳ ꓐꓰ ꓒꓳꓹ ꓖꓶˍ ꓡꓳ꓿ ꓖꓳ ꓡꓱ ꓢꓲ ꓬꓳ-ꓢꓷ ꓡꓰ ꓬꓲ ꓜꓲꓼ ꓪ ꓔꓲ ꓔꓯ ꓣꓱꓽ ꓙ ꓪꓴꓻ ꓔꓴˍ ꓡꓳ꓿ ꓬꓲ ꓠꓬ ꓪ ꓔꓲ ꓙ ꓗꓪ ꓐꓰ ꓓꓳ ꓙꓰ ꓢꓲ ꓬꓲ ꓜꓲꓼ ꓕꓲ ꓟꓵꓽ ꓡꓱꓸ ꓗꓪ ꓙ ꓪꓴꓻ ꓡꓳꓸ ꓪꓴ ꓮꓽ ꓟꓬꓹ ꓫ ꓟꓶˍ ꓡꓳ꓿ ꓖꓳ ꓡꓱ ꓠꓬꓲ ꓖꓳ ꓫꓵꓽ ꓘꓳꓼ ꓗꓪ ꓬꓳ-ꓢꓷ ꓡꓰ ꓮ ꓡꓲ ꓕꓲ ꓡꓳ ꓒꓱ ꓚꓳ ꓡꓳ ꓗꓪ ꓙ ꓮ ꓡꓲ ꓫ ꓟꓶˍ ꓠꓬ ꓖꓳ ꓕꓲ ꓡꓳ ꓒꓱ ꓗꓪ ꓫ ꓧꓳꓽ ꓔ ꓡꓳ꓿ ꓬꓳ-ꓢꓷ ꓡꓰ ꓢ ꓟꓶˍ ꓟ ꓙꓽ ꓓꓴ ꓠꓬ ꓬꓲ ꓡꓳ ꓒꓱ ꓗꓪ ꓟ ꓧꓶ ꓞꓲ ꓮ ꓡꓲ ꓐꓰ ꓟꓬꓽ ꓠꓬꓲ ꓙꓳ ꓖꓴ ꓟꓽ ꓓ ꓗꓷ ꓡꓰꓳ꓿ ꓬꓲ ꓠꓬ ꓬꓲ ꓜꓲꓼ ꓟꓵꓽ ꓗꓪ ꓟꓬꓱ ꓓꓳꓽ ꓮꓽ ꓘꓶꓸ ꓪꓴꓽ ꓡ ꓢꓲ ꓬꓲ ꓜꓲꓼ ꓡ ꓞꓳ ꓐꓴˍ ꓟꓲ ꓬꓲ ꓔꓯ ꓮꓽ ꓘꓶꓸ ꓠꓲꓹ ꓠꓵˍ ꓡꓳ꓿ ꓐꓳ ꓘꓳꓼ ꓫꓵꓽ ꓘꓳꓼ ꓠꓬ ꓡꓳꓹ ꓬꓰ ꓗꓷꓳ꓿ ꓦꓲ ꓟꓶ ꓘꓳꓼ ꓪꓴꓻ ꓓꓴ ꓡꓺꓳ꓿ ꓠꓱꓸ ꓐꓯꓼ ꓟꓵꓽ ꓗꓪ ꓟ ꓞꓳ ꓤ ꓐꓴ ꓠꓬ ꓦꓲ ꓟꓶˍ ꓟ ꓪꓴꓸ ꓠꓬꓲ ꓫꓱꓽ ꓬꓰ ꓔꓬ ꓡꓳ꓿ ꓬꓲꓻ ꓡꓴꓽ ꓐꓱ ꓗꓪ ꓟ ꓬꓲꓻ ꓙꓬ ꓟꓲ ꓮꓽ ꓙꓵ ꓫꓱꓸ ꓡꓰ ꓢꓲ ꓙꓱꓽ ꓤ ꓟꓲ ꓮꓽ ꓟꓬꓹ ꓫꓵꓽ ꓖꓳ ꓡꓰꓳ꓿ ꓬꓲ ꓞꓲꓼ ꓗꓴꓷꓼ ꓗꓪ ꓪ ꓔꓲ ꓩ-ꓣꓳ ꓐꓰ ꓬꓳ-ꓢꓷ ꓐꓴ ꓧꓳꓽ ꓣꓱꓽ ꓢꓲ ꓫꓸ ꓔ ꓟ ꓪꓴꓸ ꓠꓬꓲ ꓜꓽ ꓓꓴ ꓓꓳꓻ ꓓꓴ ꓮꓽ ꓟꓬꓹ ꓙꓳˍ ꓡꓳ꓿ ꓗꓴꓷꓼ ꓘꓴꓽ ꓗꓪ ꓔꓬ ꓢꓴ ꓦꓲ ꓟꓶˍ ꓠꓬꓲ ꓬꓳ-ꓢꓷ ꓡꓰ ꓜꓽ ꓗꓹ ꓮꓽ ꓙꓵ ꓒꓴ ꓢꓲ ꓬꓲ ꓜꓲꓼ ꓡ ꓞꓳ ꓔꓯ ꓜꓽ ꓪꓴꓽ ꓖꓶˍ ꓡꓳ꓿ ꓡꓱ ꓐꓯꓼ ꓗꓴꓷꓼ ꓢꓴˍ ꓟꓲ ꓮꓽ ꓘꓶꓸ ꓦꓲ ꓟꓶ ꓡ ꓠꓬꓲ ꓬꓲ ꓜꓲꓼ ꓟꓵꓽ ꓗꓪ ꓬꓳ-ꓢꓷ ꓔꓯ ꓡ ꓢꓲ ꓜꓽ ꓪꓴꓽ ꓡ ꓡꓳ꓿ ꓬ-ꓗꓴ ꓐꓰ ꓬꓲ ꓤ ꓐꓴ ꓠꓬ ꓦꓲ ꓟꓶ ꓘꓳꓼ ꓔꓳꓹ ꓜꓳꓽˍ ꓡꓳ꓿ ꓬꓲ ꓪꓽ ꓐꓴ ꓔꓶ ꓔ ꓟ ꓮꓽ ꓙꓵ ꓫꓵꓻ ꓖꓴ ꓡꓰ ꓢꓲ ꓮꓸ ꓣꓳˍ ꓟꓲ ꓕꓲ ꓟ ꓕꓲ ꓟ ꓫꓵꓻ ꓢꓲ ꓗꓸ ꓠꓯ ꓮꓸ ꓣꓳ ꓕꓲ ꓟ ꓟꓲ ꓟꓽ ꓤꓲ ꓖꓶ ꓡꓰꓳ꓿ ꓬꓲ ꓪꓽ ꓕꓲ ꓦꓲ ꓢꓴ ꓠꓬ ꓬꓲ ꓜꓲꓼ ꓪ ꓔꓲ ꓡꓰ ꓠꓱꓸ ꓐꓯꓼ ꓗꓴꓷꓼ ꓢꓴ ꓐꓴ ꓔꓯˍ ꓟꓲ ꓜꓽ ꓪꓴꓽ ꓖꓶ ꓔꓬ ꓟ ꓔꓯ ꓑ ꓙꓽ ꓡꓰꓳ꓿ ꓖꓳ ꓟ ꓪꓴꓸ ꓠꓬꓲ ꓬ-ꓗꓴ ꓠꓬ ꓬꓲ ꓤ ꓞꓲ ꓣꓳ ꓔꓯ ꓜꓽ ꓪꓴꓽ ꓬꓲꓼ ꓠꓹ ꓟ ꓬꓲ ꓜꓲꓼ ꓟꓵꓽ ꓗꓪ ꓝꓲ ꓩꓴ ꓗꓷˍ ꓡꓳ꓿ ꓬꓳ-ꓢꓷ ꓬꓲ ꓠꓬꓲ ꓤ ꓐꓲ-ꓠꓬ-ꓟꓲ ꓔꓯ ꓠꓬ ꓬ-ꓗꓴ ꓐꓰ ꓔꓲꓹ ꓬꓲꓼ ꓝꓲˍ ꓡꓳ꓿ ꓬꓲ ꓪꓽ ꓐꓴ ꓠꓬ ꓜꓽ ꓓꓴ ꓪꓴꓽ ꓖꓶ ꓔꓬ ꓟ ꓩ-ꓣꓳ ꓪ ꓔꓲ ꓦꓲ ꓗꓪ ꓛꓲ ꓬꓰˍ ꓕꓯ ꓟꓳꓻˍ ꓟ ꓠꓬꓲ ꓠꓸ ꓖꓴ ꓗꓪ ꓠꓬꓲ ꓠꓸ ꓔꓬ ꓢꓴ ꓚ ꓫꓵ ꓚ ꓙꓰ ꓪꓴꓽˍ ꓟ ꓗꓪ ꓧꓳꓽ ꓣꓱꓽ ꓔꓬ ꓟ ꓡ ꓞꓳ ꓕꓲ ꓣꓳ ꓔꓯ ꓟꓳꓻˍ ꓡꓳ꓿ ꓬꓲ ꓪꓽ ꓐꓴ ꓠꓬ ꓬꓲ ꓔꓯ ꓠꓶꓽ ꓙꓰˍ ꓡꓳ꓿ ꓖꓳ ꓕꓲ ꓣꓳ ꓠꓬ ꓬꓲ ꓪꓽ ꓐꓴ ꓠꓬꓲ ꓤ ꓬꓳ-ꓢꓷ ꓥꓳ꓿ ꓖꓳ ꓡꓱ ꓥ ꓟꓲ ꓬꓲ ꓔꓯ ꓟꓽ ꓟꓳꓻ ꓟ ꓞꓲ ꓘꓳꓼ ꓞꓲ ꓚꓳ ꓡꓰ ꓠꓬꓲ ꓬꓲ ꓪꓽ ꓐꓴ ꓬꓲ ꓔꓯ ꓝꓲꓸ ꓟꓽ ꓟꓶ꓿ ꓖꓳ ꓡꓱ ꓥ ꓟꓲ ꓬꓳ-ꓢꓷ ꓠꓽ ꓬꓲ ꓪꓽ ꓐꓴ ꓔꓯ ꓢꓷꓸˍ ꓡꓳ꓿ ꓬꓲꓼ ꓮꓽ ꓬꓲꓼ ꓐꓴ ꓬꓲ ꓔꓯ ꓝꓲꓸ ꓟꓽ ꓟꓶ ꓟ ꓬꓲ ꓢꓷꓸˍ ꓠꓬꓲ ꓢꓲ ꓡꓲ ꓐꓰ ꓔꓬ ꓡꓳ꓿ ꓬꓲꓼ ꓮꓽ ꓬꓲꓼ ꓐꓴ ꓠꓬ ꓟꓲ ꓛꓬ ꓗꓪ ꓟꓳꓼ ꓡꓰ ꓢꓲ ꓬꓲ ꓔꓯ ꓪꓴꓸ ꓓꓵ ꓕꓱˍ ꓡꓳ꓿ ꓕꓱ ꓟ ꓠꓽ ꓬꓲ ꓤ ꓠꓱ ꓤ ꓕꓯ ꓬꓲꓼ ꓟꓬ ꓘꓳ ꓔ ꓟ ꓡꓰ ꓐꓰ ꓥꓳ꓿ ꓠꓴ ꓪꓽ ꓮ ꓡꓲ ꓗꓪ ꓐꓰ ꓡꓻ ꓡ ꓐꓰ ꓠꓽ ꓠꓬ ꓕꓯ ꓬꓲ ꓪꓽ ꓐꓴ ꓡꓰ ꓥꓪ ꓠꓴꓽ ꓠꓬ ꓘꓷ-ꓠ ꓐꓰ ꓟꓬꓱ ꓔ ꓟ ꓟꓵꓽ ꓗꓪ ꓐꓰ ꓡꓻ ꓡꓳ꓿ ꓦꓲ ꓟꓶꓽ ꓘꓳꓽ ꓠꓬ ꓥꓪ ꓠꓴꓽ ꓔꓯ ꓫꓸ ꓡꓰ ꓝꓲꓳ꓿ ꓥꓪ ꓠꓴꓽ ꓕꓲ ꓦꓲ ꓢꓴ ꓠꓬ 12 ꓣꓴ ꓙꓳ ꓢꓲ ꓕꓱ ꓗꓪ ꓚꓽ ꓓꓴ ꓪꓴꓽ ꓡ ꓠꓹ ꓟ ꓡꓻ ꓡꓳ꓿ ꓥꓪ ꓠꓴꓽ ꓐꓹ ꓐ ꓠꓬ ꓥꓪ ꓠꓴꓽ ꓬꓲꓼ ꓡ ꓟ ꓙꓵꓻ ꓔꓯ ꓡꓳꓸ ꓠꓬ ꓔꓬ ꓡꓳ ꓐꓰ ꓒꓳꓹ ꓖꓶˍ ꓡꓳ꓿ ꓖꓳ ꓕꓯ ꓬꓳ-ꓢꓰ ꓡꓰ ꓥꓪ ꓟꓽ ꓙꓵ ꓠꓴ ꓪꓽ ꓠꓽ ꓗꓴꓷꓼ ꓗꓪ ꓘꓳ ꓫꓱ ꓫꓱˍ ꓐꓰ ꓓꓵꓽ ꓡ ꓢꓲ ꓟꓵꓽ ꓔꓯ ꓕ ꓠꓬꓲ ꓢꓴ ꓥꓳ꓿ ꓠꓴ ꓪꓽ ꓠꓽ ꓥꓪ ꓠꓴꓽ ꓡ ꓞꓳ ꓐꓴ ꓔꓯ ꓫꓸ ꓡꓰ ꓝꓲˍ ꓡ ꓐꓰ ꓐꓯ ꓡꓳ꓿ ꓖꓳ ꓕꓯ ꓬꓲ ꓪꓽ ꓐꓴ ꓡꓰ ꓟꓽ ꓥ ꓥꓪ ꓢꓲ ꓒꓽꓳ꓾ ꓥꓪ ꓠꓴꓽ ꓠꓽ ꓟꓵꓽ ꓔꓯ ꓕ ꓠꓬꓲ ꓢꓴ ꓟꓽ ꓥ꓿ ꓥꓪ ꓠꓴꓽ ꓠꓬ ꓚꓵ ꓚꓵ ꓦꓲ ꓟꓶꓽ ꓔꓬ ꓢꓲ ꓚ ꓓꓴ ꓧꓪꓽ ꓐꓰ ꓓꓳ ꓡ ꓢꓴ ꓐꓴ ꓥ ꓡꓳ꓿ ꓥꓪ ꓠꓴꓽ ꓔꓯ ꓚ ꓓꓴ ꓪꓴꓽ ꓖꓶ ꓡꓯ꓿ ꓖꓳ ꓡꓱ ꓢꓲ ꓥꓪ ꓠꓴꓽ ꓠꓬ ꓐꓹ ꓐ ꓦꓲ ꓗꓪ ꓬꓲꓼ ꓙꓰ ꓐ ꓡ ꓥꓳ ꓐꓰ ꓐꓯ ꓡꓳ꓿ ꓖꓳ ꓕꓯ ꓬꓳ-ꓢꓷ ꓡꓰ ꓔꓴ ꓥꓪ ꓠꓴ ꓪꓽ ꓔꓯ ꓚ ꓓꓴ ꓪꓴꓽ ꓖꓶˍ ꓡꓳ꓿ ꓖꓳ ꓡꓱ ꓥ ꓟꓲ ꓠꓴ ꓪꓽ ꓝꓮꓲ ꓕꓲ ꓧꓪꓹ ꓛꓲ ꓡ ꓕꓯ ꓠꓴ ꓪꓽ ꓠꓬꓲ ꓤ ꓐꓰ ꓠꓴ ꓪꓽ ꓐꓹ ꓐ ꓔꓯ ꓧꓳꓽ ꓔꓯꓹ ꓡꓯ ꓐꓯ ꓖꓶˍ ꓡꓳ꓿ ꓖꓽ ꓠꓯ ꓬꓲ ꓪꓽ ꓐꓴ ꓠꓬ ꓬꓳ-ꓢꓷ ꓔꓯ ꓫꓸ ꓟꓳ ꓢꓲ ꓬꓲ ꓪꓽ ꓐꓴ ꓟꓵꓽ ꓥ ꓟ ꓘꓷ-ꓠ ꓗꓪ ꓬꓲꓼ ꓙꓰˍ ꓡꓳ꓿ ꓬꓲ ꓪꓽ ꓐꓴ ꓪꓴꓻ ꓔ ꓟ ꓚ ꓓꓴ ꓖꓴ ꓡꓰˍ ꓕꓯ ꓬ-ꓗꓴ ꓐꓰ ꓬꓲ ꓤ ꓣꓳ ꓐꓲ-ꓠꓬ-ꓟꓲ ꓠꓬ ꓬꓲ ꓪꓽ ꓐꓴ ꓐꓰ ꓕꓲ ꓪꓽ ꓩ-ꓣꓳ ꓪ ꓔꓲ ꓔꓯ ꓟꓳꓻ ꓬꓰ ꓠꓹ ꓟ ꓬꓲ ꓜꓲꓼ ꓟꓵꓽ ꓗꓪ ꓙꓰˍ ꓡꓳ꓿ ꓬꓳ-ꓢꓷ ꓠꓬ ꓬꓲ ꓐꓹ ꓐ ꓐꓰ ꓬꓲ ꓠꓬꓲ ꓤ ꓔꓯ ꓟꓳꓻ ꓪ ꓡꓰ ꓠꓬꓲ ꓮꓽ ꓘꓶꓸ ꓗ ꓛꓲˍ ꓡꓳ꓿ ꓖꓳ ꓕꓯ ꓬꓲ ꓠꓬ ꓬꓳ-ꓢꓷ ꓥ ꓟ ꓐꓯ ꓟꓸ ꓖꓶˍ ꓡꓳ꓿ ꓣꓴ-ꓐꓲ-ꓠꓽꓳ꓾ ꓥꓪ ꓠꓬ ꓠꓴ ꓡꓰ ꓬꓲ ꓜꓲꓼ ꓞꓳ ꓫꓵꓽ ꓐꓴ ꓔꓯ ꓪꓴꓽ ꓗꓷ ꓟ ꓠꓴ ꓠꓬꓲ ꓤ ꓥꓳ꓿ ꓥꓪ ꓔꓯ ꓕꓽ ꓙꓳ꓾ ꓥꓪ ꓠꓬ ꓠꓴ ꓪꓽ ꓔꓯ ꓠꓲꓹ ꓟ ꓟꓽ ꓦꓶꓳ꓿ ꓠꓴ ꓪꓽ ꓪꓴꓸ ꓠꓬꓲ ꓥꓪ ꓠꓬ ꓞꓳ ꓤ ꓮꓽ ꓟꓬꓹ ꓐꓰ ꓟꓳꓻ ꓡꓯꓽ ꓘꓳ ꓐ ꓡ ꓢꓲ ꓡ ꓞꓳ ꓮꓽ ꓟꓬꓹ ꓔꓯ ꓚꓬꓴ ꓙ ꓐ ꓡ ꓗꓷꓳ꓿ ꓬꓲ ꓪꓽ ꓐꓴ ꓦꓲ ꓟꓶˍ ꓕꓯ ꓚ ꓓꓴ ꓖꓶ ꓐ ꓡ ꓗꓷꓳ꓿ ꓥꓪ ꓠꓬ ꓬꓲ ꓪꓽ ꓐꓴ ꓗꓪ ꓐꓰ ꓠꓵꓻ ꓠꓲꓹ ꓐꓰ ꓒꓵꓽˍ ꓟ ꓔꓯ ꓘꓳ ꓣꓴ ꓟꓶ ꓡꓰꓳ꓿ ꓕꓱ ꓟ ꓠꓬ ꓠꓴ ꓪꓽ ꓪꓴꓸ ꓠꓬꓲ ꓥ ꓡꓳ꓿ ꓠꓴ ꓪꓽ ꓮꓽ ꓙꓵ ꓬꓲ ꓜꓲꓼ ꓟꓵꓽ ꓗꓪ ꓚꓵꓸ ꓡ ꓢꓲ ꓥꓪ ꓐꓰ ꓔꓬ ꓠꓹ ꓟ ꓥꓪ ꓠꓲꓹ ꓫꓵˍ ꓡꓳ ꓐꓯ ꓖꓶˍ ꓡꓳ꓿ ꓬ-ꓗꓴ ꓠꓬ ꓬꓲ ꓮꓽ ꓘꓶꓸ ꓠꓲ ꓠꓵˍ ꓟ ꓬꓲ ꓤ ꓬꓳ-ꓢꓷ ꓠꓬ ꓕꓱ ꓟꓬ ꓘꓳꓼ ꓗꓪ ꓛꓲ ꓟꓽ ꓫꓵ ꓫꓵ ꓢꓯꓸ ꓔꓬ ꓟ ꓔꓯ ꓙꓵꓻ ꓕꓲ ꓐꓶꓽ ꓟꓽ ꓙꓵꓻ ꓕꓲ ꓐꓶꓽ ꓖꓶ ꓡꓰꓳ꓿ ꓬꓲ ꓠꓬ ꓬꓳ-ꓢꓷ ꓔꓬ ꓗꓪ ꓔꓶꓹ ꓙꓰ ꓢꓲ ꓬꓲ ꓔꓯ ꓫꓳꓺ ꓔ ꓡꓳ꓿ ꓬꓲꓼ ꓤ ꓠꓱ ꓤ ꓢꓶ ꓕꓯ ꓬꓲꓼ ꓟꓬ ꓘꓳ ꓔ ꓟ ꓕꓲ ꓡꓰ ꓬꓲꓼ ꓮꓽ ꓬꓲꓼ ꓐꓴ ꓠꓬ ꓟꓲ ꓛꓬ ꓗꓪ ꓟꓳꓼ ꓔ ꓢꓲ ꓬꓲ ꓔꓯ ꓪꓴꓽ ꓓꓵ ꓕꓴ ꓔꓬ ꓡꓳ꓿ ꓮ ꓟꓶ ꓐꓯ ꓟꓴ ꓖꓶ ꓖꓶ ꓟ ꓠꓬ ꓢꓲ ꓫꓸ ꓓꓳ ꓶ ꓗꓪ ꓟ ꓟꓷꓽ ꓠꓷꓹ ꓝꓸ ꓒ ꓬꓳ-ꓢꓷ ꓟꓸ ꓟꓲ ꓠꓬꓲ ꓕꓴ ꓥ ꓡꓳ꓿ ꓠ ꓠꓹ ꓢꓯꓼ ꓖꓶ ꓢꓴ ꓮꓽ ꓙꓵ ꓔꓯ ꓮꓽ ꓘꓶꓸ ꓫꓸ ꓟꓳ꓿